ꓦ ꓡꓳ꓾ ꓠꓲꓹ ꓠꓴ ꓟꓲ ꓓꓵ ꓠꓽ ꓐꓴ ꓮꓽ ꓙꓵ ꓢꓯꓸ ꓔꓯ ꓔꓲ ꓧꓪ ꓣꓳ ꓡꓲ ꓢꓴ ꓕꓯ ꓟ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓬꓲ ꓞꓹ ꓒꓴ ꓓꓳ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓓꓳ ꓫꓵ ꓔꓯ ꓠ ꓡꓳꓸ ꓓꓴ ꓬꓲ ꓡꓯ꓿ ꓥ ꓪ ꓠꓬꓲꓸ ꓠꓬꓲ 2012 ꓘꓳ 3 ꓦ ꓟ 24 ꓠꓬꓲ ꓗꓪ ꓠꓬꓲ ꓲ-ꓓꓲ-ꓬ ꓟꓵ ꓟꓲ ꓪ ꓐꓯˍ ꓟ ꓕꓱ ꓕꓲ ꓘꓴꓽ ꓗꓪ ꓠꓬꓲ ꓟꓶꓽ ꓦ ꓟꓽ ꓦ ꓡ ꓟ ꓟꓶ ꓜ ꓕꓱ ꓡꓱ ꓗꓷ ꓡꓰ ꓕꓯ ꓠꓬꓲꓸ ꓠꓬꓲ ꓠꓬꓲ ꓟꓶ ꓘꓶꓽ ꓠꓬꓲꓽ ꓙꓵꓽ ꓛꓲ ꓗꓪ ꓙꓳ ꓗꓳ ꓐꓴ ꓠꓬꓲ ꓟꓵꓽ ꓪꓴꓽ ꓥ ꓟꓲ ꓠꓯ ꓞꓲ ꓡꓰ ꓢꓲ ꓠꓬꓲ ꓟꓶ ꓘꓶꓽ ꓢ ꓙꓵꓽ ꓛꓲ ꓗꓪ ꓙꓳ ꓠꓽ ꓠꓲ ꓟꓲꓽ ꓦꓲ ꓕꓳꓽ ꓓ ꓟ ꓙꓱ ꓡ ꓢꓲ ꓠꓬꓲ ꓟꓴꓽ ꓖꓴꓽ ꓒꓵꓽ ꓠꓬꓲ ꓟꓶꓽ ꓦ ꓜꓯꓼ ꓠꓬꓲ ꓪꓽ ꓡꓳꓸ ꓞꓰꓻ ꓠꓬꓲ ꓕꓱ ꓡꓱ ꓗꓷ ꓡ ꓢꓲ ꓠꓬꓲ ꓦꓲ ꓥ ꓟꓲ ꓕꓱ ꓡꓱ ꓐꓬ ꓡꓰ ꓓꓴ ꓕꓱ ꓡꓱ ꓮꓽ ꓟꓬꓹ ꓕꓲ ꓙꓳ ꓪ꓿ ꓕꓱ ꓟ ꓡꓰ ꓟꓽ ꓞꓲ ꓦꓲ ꓐꓬ ꓡꓰˍ ꓟ ꓡꓰ ꓟꓽ ꓞꓲ ꓦꓲ ꓥ ꓡꓰˍ ꓟ ꓢꓲ ꓒꓲꓼ ꓡꓯꓸ ꓒꓲꓼ ꓥ ꓬꓰˍ ꓟ ꓐꓯ ꓖꓴ ꓟꓽ ꓓ꓿ ꓦꓲ ꓑ ꓕꓲ ꓗꓪ ꓢꓲ ꓡꓯꓼ ꓗꓸ ꓞꓰꓻˍ ꓟ ꓢꓲ ꓡꓯꓼ ꓗꓸ ꓐꓬꓱꓽˍ ꓟ ꓟꓲ ꓐꓯ ꓖꓴ ꓟꓽ ꓓ꓿ ꓕꓲ ꓗꓪ ꓥꓪ ꓦꓲ ꓑ ꓕꓲ ꓗꓪ ꓥ ꓟꓲ ꓮ ꓣꓱ ꓦꓲ ꓗꓪ ꓥ ꓟꓲ ꓕꓱ ꓡꓱ ꓢꓲ ꓡꓯꓼ ꓗꓸ ꓞꓰꓻ ꓢꓲ ꓠꓬꓲ ꓮ ꓣꓱ ꓦꓲ ꓥ ꓟꓲ ꓐꓬ ꓡꓰ ꓓꓴ ꓕꓱ ꓡꓱ ꓗꓷ ꓪ꓿ ꓕꓱ ꓟ ꓟꓽ ꓞꓲ ꓠꓱꓸ ꓐꓯꓼ ꓗꓪ ꓬꓲ ꓗꓴꓷ ꓡꓯꓼ ꓗꓪ ꓥ ꓟꓲ ꓕꓱ ꓡꓱ ꓟꓲꓽ ꓦꓲ ꓮꓽ ꓘꓶꓸ ꓙꓶ ꓡ ꓢꓲ ꓠꓬꓲ ꓦꓲ ꓘꓴꓽ ꓗꓪ ꓠꓬꓲ ꓮꓸ ꓙꓰ ꓡꓰ ꓗꓷ ꓡꓰˍ ꓟ ꓙ ꓖꓴ ꓗꓪ ꓢꓲ ꓜꓲ ꓐꓱꓽ ꓡꓰ ꓢꓲ ꓠꓬꓲ ꓙ ꓖꓴ ꓗꓪ ꓟꓳꓻ ꓓꓴ ꓙꓰ ꓟꓽ ꓠꓯ ꓢꓲ ꓦ ꓡꓰˍ ꓟ ꓐꓯ ꓖꓴ ꓟꓽ ꓓ ꓕꓱ ꓡꓱ ꓙꓳˍ ꓥ꓿ ꓖꓳ ꓡꓱ ꓠꓬꓲ ꓟꓶꓽ ꓦ ꓠꓬ ꓮ ꓠꓬꓲ ꓛꓲ ꓪꓽ ꓠꓬꓲ ꓠ ꓜꓯꓼ ꓓꓴ ꓟ ꓟꓲꓽ ꓦꓲ ꓠꓬ ꓮ ꓠꓬꓲ ꓛꓲ ꓪꓽ ꓠꓬꓲ ꓠ ꓙꓱꓺˍ ꓟ ꓕꓱ ꓕꓲ ꓟꓽ ꓟ ꓔꓯ ꓢꓯꓸ ꓐꓲꓽ ꓒꓴ ꓟꓸ ꓖꓴ ꓩꓴ ꓡ ꓥꓳ꓿ ꓠꓴ ꓪꓽ ꓥ ꓟꓲ ꓢꓯꓸ ꓐꓲꓽ ꓔꓯ ꓠꓵ ꓠꓹ ꓓꓴ ꓬꓲ ꓡꓯ꓿